ꓮ ꓘꓶꓸ ꓠꓲꓹ ꓒꓵꓽ ꓠꓲꓹ ꓡꓱ ꓢꓲ ꓠꓬꓲ ꓧꓪꓽ ꓩꓴ ꓥꓳꓽ ꓢꓴ ꓔꓬ ꓢꓴ ꓮꓽ ꓙꓵ ꓢꓴ ꓔꓯ ꓧꓪꓸ ꓧꓪꓸ ꓐꓰ ꓐꓯ ꓢꓲ ꓠꓬꓲ ꓗꓳꓸ ꓗꓷ ꓟ ꓢꓯꓸ ꓐꓬꓱꓽ ꓛꓳꓼ ꓗꓪ ꓠꓽ ꓠꓲ ꓣꓳ 51 ꓘꓶꓽ ꓗꓪ ꓚꓳ 60 ꓘꓶꓽ ꓗꓪ ꓛꓲ ꓢꓳ ꓦ ꓟ ꓥꓳ꓿ ꓟꓲ ꓟꓲ ꓠꓽ ꓠꓲ ꓢꓯꓸ ꓐꓬꓱꓽ ꓫꓵꓽ ꓗꓪ ꓠꓽ ꓠꓲ 61 ꓘꓶꓽ ꓗꓪ ꓚꓳ 70 ꓘꓶꓽ ꓗꓪ ꓛꓲ ꓟꓸ ꓩꓴ ꓡ ꓥꓳ꓿ ꓕꓱ ꓟ ꓮꓽ ꓙꓵ ꓠꓽ ꓠꓲ ꓣꓳ ꓢꓳ ꓗꓳꓸ ꓗꓷ ꓓꓴ ꓟ ꓙꓳ ꓙꓳ ꓥ ꓪ ꓥꓳ ꓠꓯ꓿ ꓮ ꓡꓲ ꓗꓹ ꓢꓲ ꓥ ꓠꓲ ꓕꓱ ꓡꓱ ꓫꓬꓹ ꓩꓴ ꓡ ꓐꓯ ꓕꓽ ꓠꓲ ꓠꓴ ꓪꓽ ꓜꓴ ꓘꓴꓽ ꓗꓪ ꓚꓲ ꓟꓽ ꓢꓳ ꓪ ꓢꓴ ꓟꓲꓽ ꓞꓹ ꓢꓴ ꓠꓽ ꓠꓲ ꓢꓯꓸ ꓐꓬꓱꓽ ꓕꓱ ꓟ ꓣꓴꓽ ꓢꓲ ꓠꓲ ꓗꓪ ꓜꓲ ꓜꓲ ꓟꓳ ꓟꓳ ꓐꓽ ꓗꓪ ꓢꓳ ꓤ ꓗ ꓔ ꓟ ꓑꓶꓸ ꓓꓴ ꓡꓰ ꓢꓯꓼ ꓕꓵꓼ ꓢꓲ ꓠꓲ ꓙꓲ ꓣꓴ ꓢꓲ ꓠꓲ ꓫꓬꓹ ꓩꓴ ꓡ ꓟ ꓥꓳ꓿ ꓮꓽ ꓙꓵ ꓢ ꓘꓶꓸ ꓙꓲ ꓠꓽ ꓢꓴ ꓪꓯꓼ ꓝꓲ ꓓꓴ ꓬꓲ ꓡꓯ꓿ ꓥ ꓪ 61 ꓘꓶꓽ ꓗꓪ ꓠꓽ ꓠꓲ Let me wash ꓥꓪ ꓔꓯ ꓞꓲꓽ ꓝꓲ ꓡꓯ꓿ Let me wash, let me wash ꓥꓪ ꓔꓯ ꓞꓲꓽ ꓝꓲ ꓡꓯ꓿ 62 ꓘꓶꓽ ꓗꓪ Let them wash ꓬꓲ ꓪꓽ ꓔꓯ ꓞꓲꓽ ꓝꓲ꓿ Let them wash ꓬꓲ ꓪꓽ ꓔꓯ ꓞꓲꓽ ꓝꓲ꓿ Let them wash ꓬꓲ ꓪꓽ ꓔꓯ ꓞꓲꓽ ꓝꓲ꓿ 63 ꓘꓶꓽ ꓗꓪ Let us wash ꓥꓪ ꓠꓴꓽ ꓔꓯ ꓞꓲꓽ ꓝꓲ ꓡꓯ꓿ Let us wash ꓥꓪ ꓠꓴꓽ ꓔꓯ ꓞꓲꓽ ꓝꓲ ꓡꓯ꓿ Let us wash ꓥꓪ ꓠꓴꓽ ꓔꓯ ꓞꓲꓽ ꓝꓲ ꓡꓯ꓿ 64 ꓘꓶꓽ ꓗꓪ Let him wash ꓜꓽ ꓬꓲ ꓔꓯ ꓞꓲꓽ ꓝꓲ꓿ Let him wash ꓜꓽ ꓬꓲ ꓔꓯ ꓞꓲꓽ ꓝꓲ꓿ ꓜꓽ ꓟ ꓠꓴ ꓪꓽ ꓟꓸ ꓡꓰ ꓟꓲ ꓕꓲ ꓟ ꓐꓳ ꓪꓯꓼ ꓝꓲ ꓥ꓿ Let him wash ꓜꓽ ꓬꓲ ꓔꓯ ꓞꓲꓽ ꓝꓲ꓿ 65 ꓘꓶꓽ ꓗꓪ Let her wash ꓟꓶ ꓬꓲ ꓔꓯ ꓞꓲꓽ ꓝꓲ꓿ Let her wash ꓟꓶ ꓬꓲ ꓔꓯ ꓞꓲꓽ ꓝꓲ꓿ 66 ꓘꓶꓽ ꓗꓪ Let me open ꓥꓪ ꓔꓯ ꓒꓴ ꓝꓲ ꓡꓯ꓿ Let me open ꓥꓪ ꓔꓯ ꓒꓴ ꓝꓲ ꓡꓯ꓿ Let me open ꓥꓪ ꓔꓯ ꓒꓴ ꓝꓲ ꓡꓯ꓿ 67 ꓘꓶꓽ ꓗꓪ Let them open ꓬꓲ ꓪꓽ ꓔꓯ ꓒꓴ ꓝꓲ꓿ Let them open ꓬꓲ ꓪꓽ ꓔꓯ ꓒꓴ ꓝꓲ꓿ 68 ꓘꓶꓽ ꓗꓪ Let us open ꓥꓪ ꓠꓴꓽ ꓔꓯ ꓒꓴ ꓝꓲ ꓡꓯ꓿ Let us open ꓥꓪ ꓠꓴꓽ ꓔꓯ ꓒꓴ ꓝꓲ ꓡꓯ꓿ Let us open ꓥꓪ ꓠꓴꓽ ꓔꓯ ꓒꓴ ꓝꓲ ꓡꓯ꓿ 69 ꓘꓶꓽ ꓗꓪ Let him open ꓜꓽ ꓬꓲ ꓔꓯ ꓒꓴ ꓝꓲ꓿ Let him open ꓜꓽ ꓬꓲ ꓔꓯ ꓒꓴ ꓝꓲ꓿ Let him open ꓜꓽ ꓬꓲ ꓔꓯ ꓒꓴ ꓝꓲ꓿ 70 ꓘꓶꓽ ꓗꓪ Let her open ꓟꓶ ꓬꓲ ꓔꓯ ꓒꓴ ꓝꓲ꓿ Let her open ꓟꓶ ꓬꓲ ꓔꓯ ꓒꓴ ꓝꓲ꓿ Let her open ꓟꓶ ꓬꓲ ꓔꓯ ꓒꓴ ꓝꓲ꓿ ꓥ ꓪ ꓮꓽ ꓙꓵ ꓢꓴ ꓮꓽ ꓘꓶꓸ ꓙꓲ ꓠꓽ ꓢꓴ ꓪꓯꓼ ꓝꓲ꓿ ꓮꓽ ꓙꓵ ꓢꓴ ꓔꓯ ꓧꓪꓸ ꓧꓪ꓿ See you next video.